ꓮꓽ ꓙꓵ ꓢꓴ ꓔꓯ ꓧꓪꓸ ꓧꓪ ꓝꓮꓲ ꓕꓲ ꓧꓪꓹ ꓐꓯˍ ꓥꓳ꓿ ꓓꓽ ꓪꓴꓸ ꓕꓲ ꓘꓶꓽ ꓟ ꓠꓬ ꓣꓳ ꓮꓽ ꓙꓵ ꓢꓴ ꓦ ꓡꓱˍ ꓟ ꓐꓹ ꓐ ꓪꓴ-ꓢ ꓔꓯ ꓫꓸ ꓟꓳ ꓐꓯˍ ꓥꓳ꓿ ꓠꓬꓲꓽ ꓘꓶꓽ ꓕꓲ ꓘꓶꓽ ꓟ ꓠꓬ ꓔꓴ ꓗꓪ ꓣꓳ ꓘꓴ ꓜꓲ ꓞꓳ ꓗꓪ ꓔꓬ ꓟ ꓟꓸ ꓒ ꓐꓴ ꓟꓸ ꓟ ꓐꓴ ꓐꓰ ꓣꓳ ꓢꓲ ꓤ ꓐꓴ ꓮꓽ ꓙꓵ ꓢꓴ ꓔꓯ ꓮꓽ ꓘꓶꓸ ꓫꓸ ꓟꓳ꓿ ꓣꓳ ꓕꓱ ꓡꓱ ꓙꓲꓹ ꓤ ꓕꓲ ꓙꓲꓹ ꓘꓳ ꓣꓴ ꓟꓶˍ ꓟ ꓑꓶꓸ ꓓꓴ ꓠꓬꓲ ꓣꓳ ꓪꓴ-ꓢ ꓔꓯ ꓝꓸ ꓢꓲ ꓠꓲ ꓫꓸ ꓟꓳ ꓫꓸ ꓟꓳ ꓐꓰ ꓖꓳ ꓡꓱ ꓐꓯ ꓓꓳ ꓟ ꓡꓰ ꓥꓳ꓿ ꓖꓳ ꓡꓱ ꓠꓬꓲ ꓠꓬꓲꓸ ꓟꓲ ꓟꓶ ꓘꓶꓽ ꓗꓪ ꓠꓬ ꓪꓴ-ꓢ ꓐꓯ ꓘꓶꓽ ꓗꓪ ꓐꓰ ꓢꓯꓼ ꓖꓶˍ ꓟ ꓕꓯꓽ ꓢꓲ ꓣꓳ ꓡꓲ ꓢꓴ ꓚꓱꓹ ꓔꓯ ꓟꓳꓸ ꓥ ꓢꓯꓼ ꓖꓶ ꓓꓴ ꓮꓸ ꓓꓯ ꓙꓽ ꓖꓶ ꓦ ꓥ꓿ ꓕꓱ ꓟ ꓮ ꓗꓪ ꓛꓲ ꓛꓲ ꓥ ꓕꓱ ꓡꓱ ꓢꓯꓼ ꓖꓶ ꓪꓴꓸ ꓫꓵꓽ ꓬꓲ ꓚꓱꓹ ꓕꓲ ꓟ ꓥ꓿ ꓮꓸ ꓟ ꓦ ꓑ ꓐꓯ ꓓꓴ ꓥꓳ꓿ ꓖꓳ ꓡꓱ ꓠꓬꓲ ꓬꓲ ꓙꓲꓽ ꓟ ꓓꓴ ꓓꓴ ꓪ ꓖꓶ ꓗꓷ ꓡ ꓗꓴ ꓥ꓾ ꓦ ꓑ ꓘꓶꓽ ꓖꓶ ꓫꓵꓻ ꓡ ꓗꓴ ꓥ꓾ ꓖꓳ ꓡꓱ ꓕꓱ ꓖꓳ ꓡꓱ ꓢꓰꓼ ꓟ ꓠꓴ ꓫꓵꓽ ꓥ ꓪꓴꓸ ꓡꓰ ꓗꓷ ꓡ ꓗꓴ ꓥ꓿ ꓖꓳ ꓡꓱ ꓠꓬꓲ ꓠꓬꓲ ꓟꓶ ꓘꓶꓽ ꓪ ꓠꓬ ꓮꓽ ꓙꓵ ꓢꓴ ꓠꓲꓹ ꓟ ꓫꓵꓻ ꓢꓲ ꓠꓲ ꓠ ꓠꓹ ꓙ ꓡꓯ ꓘꓳ ꓣꓴ ꓙ ꓡꓯ꓿ ꓬꓲ ꓪꓴꓸ ꓕꓲ ꓟ ꓢꓯꓼ ꓖꓶ ꓠꓲꓹ ꓫꓵˍ ꓟ ꓠꓽ ꓮꓸ ꓫꓵ ꓥ ꓐꓯ ꓕꓯ ꓠꓬ ꓪꓴ-ꓢ ꓐꓯ ꓘꓶꓽ ꓗꓪ ꓚꓳꓸ ꓠꓲꓹ ꓔꓲ ꓢꓯꓼ ꓖꓶ ꓓꓴ ꓥꓳ꓿ ꓗꓸ ꓠꓯꓸ ꓕꓽ ꓢꓲ ꓠꓲ ꓣꓳ ꓡꓲ ꓢꓴ ꓐꓴ ꓚꓱꓹ ꓔꓯ ꓢꓯꓼ ꓖꓶˍ ꓠꓲ ꓟꓲ ꓠꓯ ꓕꓯꓽ ꓢꓲ ꓗꓪ ꓡ ꓞꓳ ꓒꓬꓱꓼ ꓡ ꓕꓯ ꓞꓳ ꓤ ꓒꓬꓱꓼ ꓡ ꓕꓯ ꓠꓬ ꓢꓲ ꓣꓳ ꓪ ꓟꓽ ꓓ ꓟ ꓠꓴ ꓮ ꓡꓲ ꓥ ꓟꓲ ꓢꓲ ꓣꓳ ꓪ ꓟꓽ ꓓ ꓟ ꓠꓴ ꓚꓲ ꓛꓬ ꓥꓪ ꓚꓲ ꓛꓬ ꓢꓲ ꓣꓳ ꓪ ꓟꓽ ꓓ ꓟ ꓠꓬꓲꓽ ꓫꓵꓽ ꓙꓳˍ ꓟ ꓐꓰ ꓠꓴ ꓢꓲ ꓣꓳ ꓠ ꓗꓹ ꓟ ꓟꓽ ꓢꓲ ꓣꓳ ꓟꓽ ꓓ ꓕꓱ ꓟ ꓔꓯ ꓠꓴ ꓟꓽ ꓢꓲ ꓣꓳ ꓠꓬ ꓟꓽ ꓜꓳꓽ ꓣꓳ ꓐꓯˍ ꓟ ꓠꓬꓲꓽ ꓫꓵꓽ꓿ ꓖꓳ ꓡꓱ ꓟ ꓔꓯ ꓥꓪ ꓬꓲ ꓪꓴꓸ ꓢꓷꓸ ꓙ ꓟꓳ ꓙ ꓠꓲꓹ ꓫꓵˍ ꓥ꓾ ꓢꓯꓼ ꓖꓶ ꓠꓲꓹ ꓫꓵˍ ꓥ꓿ ꓖꓳ ꓟ ꓠꓬ ꓮꓸ ꓫꓵ ꓥ ꓐꓯ ꓓꓴ ꓠꓬ ꓟꓲ ꓠꓯ ꓗꓪ ꓠꓴ ꓡ ꓞꓳ ꓕꓲ ꓣꓳ ꓒꓬꓱꓼ ꓡ ꓔꓯ ꓠꓴ ꓢꓲ ꓣꓳ ꓪ ꓟꓽ ꓓ ꓟ ꓠꓬ ꓦꓵꓻ ꓡ ꓟ ꓐꓰ ꓫꓵꓻˍ ꓟ ꓡ ꓞꓳ ꓕꓲ ꓣꓳ ꓦꓵꓻ ꓡ ꓟ ꓔꓯ ꓮ ꓡꓲ ꓟ ꓥ ꓐꓰ ꓢꓲ ꓣꓳ ꓪ ꓟꓽ ꓓ꓿ ꓥ ꓔꓴ ꓗꓪ ꓦꓵꓻ ꓠꓲꓹ ꓟꓽ ꓫꓵ꓾ ꓕꓲ ꓝꓲꓸ ꓟ ꓗꓪ ꓦꓵꓻ ꓠꓲꓹ ꓟꓽ ꓫꓵ꓾ ꓞꓹ ꓠꓲꓹ ꓟꓽ ꓓ꓾ ꓠꓴ ꓐꓯ ꓟꓽ ꓓ꓿ ꓥ ꓮ ꓟ ꓖꓳ ꓣꓳ ꓟ ꓦꓬꓼ ꓟ ꓘꓴꓽ ꓥ ꓡꓱꓼ ꓠꓲꓹ ꓟꓽ ꓫꓵ꓿ ꓟꓶ ꓥ ꓖꓳ ꓦꓲ ꓟ ꓗꓪ ꓥ ꓠꓽ ꓦꓵꓻ ꓠꓲꓹ ꓟꓽ ꓫꓵ꓾ ꓠꓴ ꓖꓳ ꓟ ꓢꓲ ꓣꓳ ꓪ ꓟꓽ ꓓ꓿ ꓕꓲ ꓘꓹ ꓟ ꓗꓪ ꓥ ꓕꓲ ꓘꓹ ꓟ ꓗꓪ ꓞꓳ ꓤ ꓛꓱꓽ ꓠꓲꓹ ꓟꓽ ꓫꓵ꓿ ꓥꓳ ꓡꓰ ꓕꓲ ꓟꓴꓽ ꓟ ꓗꓪ ꓕꓲ ꓡꓳ ꓒꓱ ꓟ ꓗꓪ ꓕꓲ ꓞꓳ ꓫꓵꓽ ꓟ ꓗꓪ ꓕꓲ ꓕꓲ ꓫꓵꓽ ꓟ ꓗꓪ ꓠꓴ ꓢꓲ ꓣꓳ ꓪ ꓟꓽ ꓓ꓿ ꓮꓸ ꓟ ꓔꓯ ꓝꓰꓹ ꓦ ꓢꓴ ꓠꓽ ꓪꓴ-ꓢ ꓢꓲ ꓣꓳ ꓢꓲ ꓣꓳ ꓪ ꓟꓽ ꓓ꓿ ꓥꓳ ꓡꓰ ꓦꓬꓼ ꓟ ꓘꓴꓽ ꓙꓳˍ ꓠꓴ ꓟ ꓔꓯ ꓣꓳ ꓤ ꓠꓴ ꓟ ꓔꓯ ꓡꓰ ꓣꓳ ꓢꓲ ꓣꓳ ꓪ ꓟꓽ ꓓ ꓢꓲꓽ ꓟ꓿ ꓥ ꓤ ꓟ ꓔꓯ ꓥ ꓤ ꓟꓶ ꓟ ꓔꓯ ꓠꓯꓼ ꓠꓯꓼ ꓕꓲ ꓙꓲ ꓟ ꓝꓲ ꓦꓵ ꓠꓴ ꓡꓰ ꓐꓯ ꓟꓽ ꓓ꓿ ꓟꓶꓽ ꓘꓶꓽ ꓦꓵ ꓡ ꓟꓽ ꓢꓲ꓾ ꓟꓴꓽ ꓡꓳ ꓦꓵ ꓡ ꓟꓽ ꓢꓲ꓾ ꓮ ꓡꓲ ꓕꓲ ꓑꓹ ꓟ ꓢꓲ ꓦꓬꓼ ꓟ ꓠ ꓡ ꓟꓽ ꓢꓲ꓾ ꓮꓽ ꓐꓽ ꓠꓬꓹ ꓓꓴ ꓕꓲ ꓝꓲꓸ ꓟ ꓢꓲ ꓦꓵ ꓡ ꓟꓽ ꓢꓲ꓾ ꓮꓽ ꓐꓽ ꓓꓴꓽ ꓓꓴ ꓙ ꓫꓱꓽ ꓓꓴ ꓕꓲ ꓝꓲꓸ ꓟ ꓢꓲ ꓦꓵ ꓡ ꓟꓽ ꓢꓲ꓾ ꓪꓴꓸ ꓟ ꓔꓯ ꓡꓰ ꓣꓳ ꓢꓲ ꓣꓳ ꓪ ꓟꓽ ꓓ꓿ ꓕꓲ ꓐꓱ ꓢꓴ ꓮ ꓡꓲ ꓐꓯ ꓮ ꓟꓶ ꓢꓲ ꓠꓲ ꓮ ꓘꓶ ꓙꓳ ꓡꓳ ꓫꓬ ꓠꓲ ꓠꓬ ꓞꓲ ꓦꓲ ꓗꓪ ꓬꓲ ꓦꓬꓼ ꓠꓬꓲ ꓔꓶ ꓢꓲ ꓠꓲ ꓦꓬꓼ ꓟ ꓘꓶꓽ ꓢꓲ ꓠꓲ ꓫꓴ ꓪ ꓓꓻ ꓓꓯ ꓪꓴꓸ ꓡꓰ ꓐꓯ ꓢꓴ ꓮ ꓘꓶ ꓙꓳ ꓥꓳ꓿ ꓠꓬ ꓞꓲ ꓦꓲ ꓗꓪ ꓖꓰ ꓢꓲ ꓠꓲ ꓢꓷꓸ ꓠꓲꓹ ꓗꓪ ꓐꓰ ꓬꓲ ꓙꓵꓹ ꓔꓶ ꓢꓲ ꓠꓲ ꓠꓴ ꓫꓴ ꓓꓴ ꓥ ꓦꓬꓼ ꓟ ꓘꓶꓽ ꓓꓴ ꓥ ꓓꓴꓽ ꓙꓽ ꓖꓶ ꓠꓲ ꓖꓳ ꓕꓲ ꓑꓹ ꓤ ꓟ ꓗꓪ ꓟꓽ ꓓꓴꓽ ꓙꓽ ꓫꓵꓽ ꓮ ꓘꓶ ꓒꓬꓱꓼ ꓡ ꓗꓴ ꓥ꓿ ꓪꓴꓸ ꓕꓲ ꓑꓹ ꓟ ꓪꓴꓸ ꓕꓲ ꓙꓵꓹ ꓟ ꓔꓯ ꓦꓵꓻ ꓞꓲ ꓓꓴ ꓥ ꓙꓽ ꓖꓶ ꓥ ꓥ ꓪ ꓠꓲ ꓪꓴꓸ ꓟ ꓡꓰ ꓟꓽ ꓛꓱꓼ ꓡ ꓗꓴ ꓫꓵꓽ ꓮ ꓘꓶ ꓙꓳ ꓥ꓿ ꓮꓸ ꓫꓵ ꓪꓴꓸ ꓠꓬꓲ ꓥ ꓦꓵꓻ ꓡ ꓟ ꓔꓯ ꓝꓲ ꓢꓴ ꓠꓬ ꓪꓴ-ꓢ ꓢꓲ ꓥ ꓟ ꓑꓶꓸ ꓓꓴ ꓠꓬꓲ ꓪꓴ-ꓢ ꓡꓯꓼ ꓒꓯꓹ ꓗꓪ ꓡꓰ ꓙꓳ꓿ ꓖꓳ ꓟ ꓔꓯ ꓠꓴ ꓢꓲ ꓣꓳ ꓪ ꓟꓽ ꓓ꓿ ꓖꓳ ꓟ ꓡꓰ ꓐꓰ ꓧꓪꓽ ꓗꓳ ꓓꓱꓽ ꓡꓳꓹ ꓬꓰ ꓟ ꓔꓯ ꓥ ꓟꓲ ꓠꓴ ꓢꓲ ꓣꓳ ꓪ ꓟꓽ ꓓ꓿ ꓥ ꓕꓱ ꓡꓱ ꓫꓸ ꓫꓸ ꓓꓰ ꓡꓯ ꓫꓵꓻ ꓠꓲꓹ ꓟꓽ ꓫꓵ ꓟ ꓠꓴ ꓐꓯ ꓟꓽ ꓐ ꓡ꓿ ꓥꓳ ꓡꓰ ꓥ ꓠꓬꓲ ꓞꓲ ꓬꓰ ꓔꓯ ꓫꓵꓻ ꓠꓲꓹ ꓟꓽ ꓫꓵ꓾ ꓥ ꓞꓳ ꓘꓹ ꓫꓵꓻ ꓠꓲꓹ ꓟꓽ ꓫꓵ꓾ ꓥ ꓫꓵꓻ ꓓꓰ ꓫꓬ ꓐꓯ ꓥ ꓧꓳ ꓔꓯ ꓢꓲ ꓫꓵꓻ ꓠꓲꓹ ꓫꓬ ꓠꓴ ꓐꓯ ꓪ ꓟꓽ ꓓ꓾ ꓢꓲ ꓣꓳ ꓪ ꓟꓽ ꓓ꓿ ꓪꓴ-ꓢ ꓠꓲ ꓠꓴ ꓔꓯ ꓮ ꓗꓪ ꓝꓲ ꓓ ꓠꓬ ꓠꓴ ꓖꓳ ꓗꓪ ꓧꓪꓽ ꓗꓳ ꓓꓱꓽ ꓡꓳꓹ ꓠ ꓔ ꓥꓳ꓿ ꓮ ꓡꓲ ꓕꓲ ꓝꓲꓸ ꓟ ꓗꓪ ꓝꓲ ꓓ ꓠꓬ ꓖꓳ ꓗꓪ ꓠꓴ ꓧꓪꓽ ꓗꓳ ꓓꓱꓽ ꓡꓳꓹ ꓠ ꓔ ꓥꓳ꓿ ꓥ ꓞꓳ ꓟꓳꓽ ꓟꓳꓽ ꓡ ꓕꓽ ꓢꓲ ꓠꓲ ꓫꓵꓽ ꓞꓲ ꓘꓳꓼ ꓦꓲ ꓞꓲ ꓘꓳꓼ ꓕꓲ ꓙꓶꓻ ꓟ ꓗꓪ ꓢꓲ ꓠꓲ ꓫꓵꓻ ꓠꓲꓹ ꓫꓵ ꓠꓴ ꓐꓯ ꓪ ꓟꓽ ꓓ꓿ ꓪꓴ-ꓢ ꓡꓯꓼ ꓒꓯꓹ ꓗꓪ ꓙꓳˍ ꓟ ꓑꓶꓸ ꓓꓴ ꓠꓬꓲ ꓦꓵꓻ ꓡ ꓟ ꓐꓰ ꓧꓪꓽ ꓗꓳ ꓓꓱꓽ ꓡꓳꓹ ꓬꓰˍ ꓟ ꓠꓬ ꓪꓴ-ꓢ ꓡꓯꓼ ꓒꓯꓹ ꓗꓪ ꓠꓴ ꓢꓲ ꓣꓳ ꓪ ꓟꓽ ꓓ꓿ ꓕꓲ ꓟ ꓠꓴ ꓕꓲ ꓒꓳꓹ ꓗꓪ ꓚꓳ ꓮ ꓡꓲ ꓥ ꓟꓲ ꓮ ꓠꓬ ꓢꓲ ꓠꓲꓹ ꓙꓳˍ ꓥ ꓟꓲ ꓠꓴ ꓒꓴ ꓮ ꓠꓬ ꓙꓳˍ ꓥ ꓟꓲ ꓠꓴ ꓮ ꓠꓬ ꓜꓽ ꓘꓹ ꓥ ꓟꓲ ꓠꓴ ꓠꓬ ꓮ ꓠꓬ ꓑꓶꓸ ꓓ ꓐꓯ ꓥ ꓟꓲ ꓠꓴ ꓢꓲ ꓣꓳ ꓪ ꓟꓽ ꓓ ꓫꓵꓽ ꓠꓬꓲ ꓫꓵꓽ ꓙꓳˍ ꓥ ꓐꓯ ꓓꓴ ꓟ ꓠꓬ ꓓ-ꓪꓴ ꓕꓱ ꓡꓱ ꓮꓽ ꓙꓵ ꓢꓴ ꓔꓯ ꓢꓷꓸ ꓖꓶ ꓠꓲꓹ ꓫꓵˍ ꓥꓳ꓿ ꓳ ꓘꓰ꓾ ꓕꓱ ꓟ ꓠꓬ ꓣꓳ ꓢꓲ ꓣꓳ ꓪ ꓟꓽ ꓓ ꓟ ꓠꓬꓲ ꓫꓵꓽ ꓦꓵꓻ ꓡ ꓟ ꓐꓰ ꓫꓵꓻˍ ꓟ ꓥꓪ ꓡꓰ꓿ ꓳ ꓘꓰ꓾ ꓪꓴꓸ ꓐꓯ ꓠꓬ ꓣꓳ ꓢꓲ ꓣꓳ ꓪ ꓟꓽ ꓓ ꓟ ꓖꓶ ꓠꓬꓲ ꓫꓵꓽ ꓔꓲ ꓙꓳˍ ꓢ꓿ ꓳ ꓟ ꓡꓰ ꓮꓸ ꓫꓵ ꓥ ꓐꓯ ꓕꓽ ꓳ ꓟ ꓖꓶ ꓦꓵꓻˍ ꓟ ꓐꓰ ꓫꓵꓻˍ ꓟ ꓔꓲ ꓥꓳ꓿ ꓳ ꓟ ꓔꓯ ꓖꓶ ꓣꓳ ꓢꓲ ꓣꓳ ꓓꓻ ꓫꓵꓽ ꓠꓬꓲ ꓟ ꓳ ꓟ ꓔꓯ ꓝꓸ ꓢꓲ ꓠꓬꓲ ꓥ ꓢꓯꓼ ꓖꓶ ꓠꓲꓹ ꓫꓵˍ꓿ ꓠꓴ ꓮ ꓗꓪ ꓫꓵꓻˍ ꓐꓯ꓾ ꓠꓴ ꓮ ꓗꓪ ꓦꓵꓻˍ ꓐꓯ꓾ ꓢꓲ ꓫꓬ ꓕꓳ ꓗꓪ ꓣꓳ ꓔꓯ ꓮ ꓡꓲ ꓟꓳꓸ ꓦ꓾ ꓮ ꓡꓲ ꓚꓱꓹ ꓟꓳꓸ ꓖꓶ ꓔ꓿ ꓢꓲ ꓒꓽ ꓠꓯꓸꓼ ꓗꓪ ꓠꓴ ꓦꓵꓻ ꓐꓷˍ ꓠꓬ꓾ ꓢꓲ ꓒꓽ ꓠꓯꓸꓼ ꓗꓪ ꓠꓴ ꓫꓵꓻ ꓐꓷˍ ꓠꓬ꓾ ꓢꓲ ꓒꓽ ꓠꓯꓸꓼ ꓗꓪ ꓠꓴ ꓠꓬꓲꓽ ꓧꓪꓹ ꓕꓲ ꓧꓪꓹ ꓫꓬꓹ ꓦꓵꓻ ꓐꓷˍ ꓠꓬ꓾ ꓢꓲ ꓒꓽ ꓐꓰ ꓠꓴ ꓕꓲ ꓡꓬ ꓫꓵꓻ ꓐꓷˍ ꓐꓯ꓾ ꓢꓲ ꓫꓬ ꓕꓳ ꓗꓪ ꓪꓴꓸ ꓡꓰ ꓐꓳ ꓫꓬꓼ ꓘꓶꓸ ꓙꓳˍ꓿ ꓳ ꓟ ꓠꓬ ꓣꓳ ꓢꓲ ꓣꓳ ꓠ ꓔ ꓟ ꓠꓴ ꓟꓽ ꓢꓲ ꓣꓳ ꓐꓷˍ ꓠꓬ ꓠꓴ ꓟꓽ ꓜꓳꓽ ꓡ ꓟ꓾ ꓥ ꓟꓽ ꓢꓲ ꓣꓳ ꓕꓽ ꓥ ꓖꓶ ꓟꓽ ꓜꓳꓽ ꓡ ꓟ꓿ ꓥ ꓠꓽ ꓢꓲ ꓒꓽ ꓠꓯꓸꓼ ꓗꓪ ꓟꓽ ꓦꓵ꓾ ꓖꓪꓯꓹ ꓐꓽ ꓢꓲ ꓕꓲ ꓖ ꓦꓵ ꓬꓰ ꓟꓽ ꓥ꓿ ꓒꓴ ꓫꓵ ꓚꓱꓹˍ ꓢꓲ ꓥ ꓦꓵ ꓗꓷꓳ꓿ ꓖꓳ ꓡꓱ ꓐꓷˍ ꓠꓬ ꓠꓴ ꓐꓱ ꓶ ꓥꓳ ꓡꓳꓸ ꓓꓴ ꓟꓽ ꓙꓳ꓿ ꓢꓲ ꓒꓽ ꓠꓬ ꓡꓰ ꓐꓯˍ꓾ ꓥꓪ ꓠꓯꓸꓼ ꓗꓪ ꓦꓵ ꓐꓷˍ ꓠꓬ ꓠꓴ ꓢꓯꓼ ꓟꓬ ꓝꓸ ꓟꓶˍ ꓥꓳ꓿ ꓥꓪ ꓐꓰ ꓕꓲ ꓡꓬꓸ ꓫꓵ ꓐꓷˍ ꓠꓬ꓾ ꓥꓪ ꓠꓯꓸꓼ ꓗꓪ ꓠꓴ ꓫꓵ ꓐꓷˍ ꓠꓬ ꓠꓴ ꓐꓱ ꓶ ꓕꓲ ꓞꓲꓼ ꓕꓲ ꓑ ꓢꓯꓼ ꓟꓬ ꓙꓳˍ ꓥꓳ꓿ ꓖꓳ ꓡꓱ ꓥ ꓟꓲ ꓣꓳ ꓠꓬꓲ ꓪꓴꓸ ꓕꓲ ꓒꓳꓹ ꓗꓪ ꓟꓽ ꓖꓰ ꓢꓲ ꓠꓲ ꓠꓲꓸ ꓐꓯꓼ ꓕꓲ ꓟ ꓔꓯ ꓢꓲ ꓣꓳ ꓢꓲ ꓣꓳ ꓗꓷ ꓐꓷˍ ꓠꓬ ꓣꓳ ꓦꓵ ꓚꓱꓹ ꓫꓵ ꓚꓱꓹ ꓠꓬ ꓥꓳ ꓡꓳꓸ ꓓꓴ ꓮꓽ ꓘꓶꓸ ꓟꓽ ꓙꓳ꓿ ꓖꓳ ꓡꓱ ꓠꓬꓲ ꓢꓯꓼ ꓖꓶ ꓠꓲꓹ ꓫꓵˍ ꓟ ꓢꓲꓽ ꓫꓬ ꓕꓳ ꓶ ꓵˍ ꓠꓲ ꓮꓸ ꓞꓲ ꓕꓲ ꓣꓳ ꓟ ꓮꓽ ꓔꓳ ꓔꓳ ꓙꓳ ꓐꓯ ꓠꓬꓲ ꓮꓸ ꓛꓲ ꓫꓬꓹ ꓡ ꓔꓯ ꓑ ꓢꓲꓽ ꓫꓬ ꓕꓳ ꓐꓳ ꓦꓴ ꓫꓵꓽ ꓔꓯ ꓢꓲ ꓐꓯ ꓠꓬꓲ ꓫꓬꓹ ꓐꓽ ꓪ ꓔꓳ ꓔꓳ ꓢꓴ ꓠꓲ ꓐꓱ ꓫꓵꓽ ꓔꓯ ꓟꓽ ꓐꓯ ꓕꓯ ꓬꓳ-ꓦ ꓕꓳ ꓶ 3 ꓕꓱ 3 ꓝꓲꓸ ꓗꓪ ꓟꓶ ꓬꓳ-ꓦ ꓔ ꓟꓶ ꓕꓯ ꓵ ꓠꓬꓲ ꓟ ꓳ ꓟ ꓔꓯ ꓓꓰ ꓐꓯ ꓟ ꓖꓪ ꓠꓲ ꓬꓰ-ꓢꓴ ꓡꓰ ꓬꓲ ꓔꓯ ꓥꓪ ꓔꓱꓹ ꓔꓱꓹˍ ꓐꓰ ꓠꓴ ꓔꓯ ꓐꓯ ꓖꓶˍ ꓠꓬꓲ꓾ ꓮꓽ ꓟ ꓥ ꓟꓲ ꓫꓬꓹ ꓦꓵ ꓔ ꓟ ꓟꓽ ꓥ ꓠꓬ ꓪꓴ-ꓢ ꓗꓴꓷꓼ ꓬꓲ ꓟꓳꓻ ꓟꓽ ꓓ ꓐꓯˍ ꓡꓳ꓿ ꓠꓲ-ꓗꓳ-ꓓꓲ-ꓟꓴ ꓔꓯ ꓢꓲ ꓒꓽ ꓬꓰ-ꓢꓴ ꓠꓲ ꓐꓯ ꓟꓸ ꓖꓶˍ ꓟ ꓗꓹ ꓕꓽ ꓠꓲ-ꓗꓳ-ꓓꓲ-ꓟꓴ ꓠꓬ ꓡꓰ ꓐꓯ ꓳ ꓐꓯ ꓥ ꓗꓪ ꓦꓵ ꓐꓯ ꓮ ꓟꓶ ꓕꓲ ꓧꓪꓹ ꓟꓹ ꓟ ꓜꓽ ꓘꓶꓻ ꓗꓪ ꓥꓪ ꓡꓱꓽ ꓢꓲ ꓠꓲ ꓦꓵ ꓠ ꓗꓹ ꓡ ꓟꓽ ꓥ꓿ ꓢꓲ ꓒꓽ ꓠꓬ ꓡꓰ ꓐꓯ ꓢꓲ ꓒꓽ ꓠꓯꓸꓼ ꓗꓪ ꓢꓲꓽ ꓫꓬ ꓟ ꓠꓯꓸꓼ ꓗꓪ ꓬꓲꓻ ꓙꓬ ꓠꓯꓸꓼ ꓗꓪ ꓠꓴ ꓠꓬ ꓠꓬꓲꓽ ꓧꓪꓹ ꓕꓲ ꓧꓪꓹ ꓫꓬꓹ ꓦꓵ ꓠ ꓔ ꓥ ꓡꓰ ꓐꓯ ꓫꓵ꓿ ꓳ ꓟꓽ ꓑꓶꓸ ꓓꓴ ꓬꓯꓼ ꓢꓴ ꓐ ꓥ ꓐꓯ ꓗꓷꓳ꓿ ꓣꓳ ꓢꓲ ꓣꓳ ꓪ ꓓꓻˍ ꓟ ꓬꓲ ꓪꓴꓸ ꓕꓲ ꓫꓵꓽ ꓟ ꓠꓬ ꓦꓵˍ ꓟ ꓥ ꓐꓷ꓿ ꓥ ꓢꓲ ꓒꓽ ꓠꓯꓸꓼ ꓗꓪ ꓣꓳ ꓫꓬꓹ ꓦꓵ ꓠ ꓔ ꓐꓷ꓿ ꓕꓱ ꓟ ꓣꓳ ꓮꓽ ꓙꓵ ꓢꓲ ꓙꓽ ꓝꓲ ꓥ ꓮꓽ ꓘꓶꓸ ꓟꓽ ꓐꓯ ꓠꓬꓲꓳ꓿ ꓠꓬꓲꓽ ꓘꓶꓽ ꓕꓲ ꓘꓶꓽ ꓟ ꓖꓶ ꓕꓲ-ꓟꓳ-ꓕꓲ-ꓪꓴ꓾ 2 ꓕꓲ-ꓟꓳ-ꓕꓲ-ꓪꓴ ꓕꓳ ꓶ 2 ꓕꓱˍ ꓐꓰ 11 ꓝꓲꓸ ꓗꓪ ꓪꓴꓸ ꓗꓪ ꓐꓳ ꓥꓳ ꓫꓵꓽ꓿ ꓮ ꓡꓲꓳ ꓐꓯ ꓠꓬ ꓙꓲ-ꓢꓴ ꓐꓰ ꓕꓲ ꓪꓺꓼ ꓣꓳ ꓫꓵꓻ ꓕꓯ ꓠꓽ ꓣꓳ ꓬꓲ ꓐꓰ ꓕꓲ ꓪꓺꓼ ꓢꓯꓸ ꓔꓬ ꓥꓳ꓿ ꓣꓳ ꓢꓲ ꓣꓳ ꓪ ꓓꓻˍ ꓟ ꓫꓵꓻˍ ꓟ ꓔꓯ ꓥ ꓟꓲ ꓢꓲ ꓒꓽ ꓠꓯꓸꓼ ꓗꓪ ꓣꓳ ꓢꓲ ꓣꓳ ꓠ ꓔ ꓐꓷ꓿ ꓢꓲ ꓒꓽ ꓠꓯꓸꓼ ꓗꓪ ꓫꓵꓻˍ ꓟ ꓟꓽ ꓥ ꓐꓷˍ ꓠꓽ ꓠꓽ ꓦ ꓡꓱ ꓓꓴ ꓥꓳ ꓡꓳꓸ ꓓꓴ ꓮꓽ ꓘꓶꓸ ꓟꓽ ꓙꓳˍ꓿ ꓕꓱ ꓟ ꓣꓳ ꓮꓽ ꓙꓵ ꓢꓴ ꓢꓷꓸ ꓔ ꓥ꓿ ꓖꓳ ꓟ ꓑꓶꓸ ꓓꓴ ꓠꓬꓲ ꓣꓳ ꓠꓬ ꓢꓲ ꓒꓽ ꓠꓯꓸꓼ ꓗꓪ ꓫꓬꓹ ꓦꓵ ꓠ ꓔ ꓥꓳ꓿ ꓢꓲ ꓒꓽ ꓐꓰ ꓕꓲ ꓓꓶꓽˍ ꓕꓲ ꓡꓬ ꓫꓵꓻ ꓠ ꓔ ꓥꓳ꓿ ꓕꓱ ꓟ ꓣꓳ ꓢꓲ ꓣꓳ ꓪ ꓓꓻˍ ꓟ ꓠꓬꓲꓽ ꓫꓵꓽ ꓟ ꓔꓯ ꓐꓯ ꓟꓸ ꓖꓶˍ ꓥꓳ꓿ ꓢꓲ ꓣꓳ ꓪ ꓟꓽ ꓓꓻˍ ꓟ ꓖꓶ ꓠꓬꓲꓽ ꓫꓵꓽ ꓔꓲ ꓙꓳˍ ꓢꓲꓽ ꓐꓷ꓿ ꓕꓱ ꓟ ꓣꓳ ꓡꓳꓹ ꓡꓳ ꓗꓳꓸ ꓡꓳ ꓮ ꓟꓶ ꓠꓽ ꓣꓳ ꓢꓲ ꓣꓳ ꓪ ꓓꓻˍ ꓟ ꓠꓬꓲꓽ ꓫꓵꓽ ꓔꓲ ꓙꓳˍ ꓐꓷ꓿ ꓖꓳ ꓟ ꓠꓬ ꓦꓵꓻˍ ꓟ ꓐꓰ ꓫꓵꓻˍ ꓟ ꓔꓲ ꓥ ꓐꓷ꓿ ꓕꓱ ꓟ ꓠꓬ ꓪꓴ-ꓢ ꓐꓯ ꓘꓶꓽ ꓗꓪ ꓙꓳ ꓓꓴ ꓓꓴ ꓤ ꓢꓯꓼ ꓖꓶˍ ꓟ ꓥꓳ ꓥ꓿ ꓬꓲ ꓪꓴ-ꓢ ꓐꓯ ꓘꓶꓽ ꓟ ꓗꓷ ꓐꓯ ꓗꓷ ꓕꓽ ꓬꓳ ꓮꓽ ꓗꓷ ꓮꓽ ꓘꓶꓸ ꓢꓯꓼ ꓙꓳ ꓡ ꓠꓲ ꓙꓽ ꓟꓶ ꓢꓲ ꓪꓴꓸ ꓟ ꓔꓯ ꓮꓽ ꓘꓶꓸ ꓟꓽ ꓐꓯ ꓔꓯ ꓝꓸ ꓠꓽ ꓮꓸ ꓫꓵ ꓗꓪ ꓢꓯꓼ ꓖꓶ ꓠꓲꓹ ꓫꓵˍ ꓐꓯ ꓣꓳ ꓡꓲ ꓢꓴ ꓐꓯˍ ꓟ ꓚꓱꓹ ꓔꓯ ꓥ ꓢꓯꓼ ꓖꓶ ꓠꓲꓹ ꓫꓵˍ ꓟꓽ ꓚ ꓟ ꓣꓳ ꓦꓲ ꓗꓪ ꓡ ꓛꓲ ꓓꓽ ꓣꓳ ꓧꓪ ꓟ ꓔꓯ ꓮ ꓕꓽ ꓪꓰ ꓔꓲ ꓶ ꓠꓬꓲ ꓠꓯ ꓢꓲꓽ ꓟ ꓕꓶꓸ ꓓꓳ ꓡ ꓓꓽ ꓪ ꓟ ꓣꓳ ꓡꓲ ꓢꓴ ꓢꓲꓽ ꓟ ꓔꓲ ꓓꓳ ꓡꓳ ꓫꓬ꓿ ꓮꓸ ꓫꓵ ꓑꓶꓸ ꓓꓴ ꓥ ꓣꓳ ꓖꓳ ꓓꓱ ꓘꓴꓽ ꓠꓯꓸꓼ ꓗꓪ ꓚꓳ ꓔꓬ ꓟ ꓠꓽ ꓡꓲ ꓢꓴ ꓢꓲꓽ ꓥ ꓟ ꓑꓶꓸ ꓓꓴ ꓠꓬꓲ ꓟꓽ ꓚ ꓐꓯ ꓣꓳ ꓪꓴꓽ ꓔꓳ ꓟ ꓔꓲ ꓕꓲ ꓬꓲ ꓘꓳ ꓠꓬꓲ ꓠꓯ ꓗꓷ ꓘꓱ ꓓꓽ ꓣꓳ ꓡꓲ ꓢꓴ ꓪꓴꓽ ꓔꓳ ꓟ ꓔꓬ ꓟ ꓟꓽ ꓚ ꓐꓯ ꓦꓲ ꓗꓪ ꓡ ꓛꓲ ꓤ ꓠꓬꓲ ꓥ꓿ ꓮꓸ ꓫꓵ ꓔꓯ ꓐꓯ ꓠꓲꓹ ꓫꓵ ꓣꓳ ꓠꓯꓸꓼ ꓗꓪ ꓙꓳˍ ꓟ ꓮꓽ ꓙꓵ ꓪꓴꓽ ꓔꓳ ꓥ ꓡ꓾ ꓢꓲꓽ ꓥ ꓡ꓾ ꓙꓴꓽ ꓥ ꓡ꓾ ꓧꓪꓽ ꓑꓴ ꓥ ꓡ꓾ ꓮꓸ ꓫꓵ ꓥ ꓡ꓾ ꓮꓽ ꓙꓵ ꓡꓲ ꓢꓴ ꓥ ꓪꓴꓸ ꓞꓲ ꓟ ꓟꓽ ꓙꓳ ꓖꓳ ꓠꓴ ꓪꓽ ꓜꓴ ꓢ ꓪꓴꓸ ꓞꓲ ꓟ ꓘꓶ ꓙꓳ ꓟꓽ ꓚ ꓐꓯ ꓣꓳ ꓞꓲ ꓟ ꓚꓵ ꓠꓬꓲ ꓠꓯ ꓕꓱ ꓟ ꓖꓶ ꓡꓲ ꓢꓴ ꓪꓴꓸ ꓞꓲ ꓓꓰ ꓥꓳ ꓓꓯ ꓗꓹ ꓪꓴꓸ ꓡꓰ ꓣꓳ ꓠꓽ ꓪꓴꓸ ꓡꓰ ꓘꓳ ꓣꓴ ꓠꓽ ꓮꓸ ꓫꓵ ꓑꓶꓸ ꓓꓴ ꓥ꓿ ꓡꓲ ꓢꓴ ꓐꓯ ꓢꓲ ꓠꓲ ꓪꓴ-ꓢ ꓠꓲ ꓣꓳ ꓔꓯ ꓚꓰꓼ ꓦ ꓟ ꓑꓶꓸ ꓓꓴ ꓠꓬꓲ ꓣꓳ ꓕꓱ ꓟ ꓔꓯ ꓒꓯꓹ ꓟꓽ ꓓ꓾ ꓒꓳꓹ ꓖꓶ ꓒꓳꓹ ꓟꓽ ꓓ ꓟ ꓠꓴ ꓒꓯꓹ ꓐ ꓡ ꓒꓯꓹ ꓐ ꓡ ꓒꓳꓹ ꓐ ꓡ ꓠꓴ ꓪꓽ ꓗꓪ ꓛꓲ ꓖꓶ ꓪꓽ ꓜꓳꓽ ꓠꓬꓲ ꓖꓶ ꓡꓳ ꓘꓪ ꓠꓬꓲ ꓖꓶ ꓡꓳ ꓒꓱ ꓛꓲ ꓖꓶ ꓮꓽ ꓖ ꓠꓬꓲ ꓖꓶ ꓡꓲ ꓢꓴ ꓠꓴ ꓔꓯ ꓪꓴ-ꓢ ꓠꓲ ꓡꓳ ꓡꓰ ꓚꓰꓼ ꓥꓳ ꓫꓬ ꓥ ꓔꓯ ꓖꓶ ꓪꓴꓸ ꓔꓲ ꓚꓰꓼ ꓥꓳ ꓫꓬ꓿ ꓪꓽ ꓢꓴ ꓠꓬꓲ ꓡꓰ ꓥꓶ ꓠꓬꓲ ꓡꓰ ꓠꓻ ꓠꓬꓲ ꓡꓰ ꓔꓴ ꓠꓬꓲ ꓡꓰ ꓣꓳ ꓠꓽ ꓡꓲ ꓢꓴ ꓔꓲ ꓥ꓿ ꓣꓳ ꓖꓳ ꓓꓱ ꓣꓳ ꓢꓲꓽ ꓧꓪꓽ ꓙꓳˍ ꓟ ꓮꓽ ꓙꓵ ꓣꓳ ꓢꓯꓼ ꓦ ꓟ ꓮꓽ ꓙꓵ ꓣꓳ ꓟꓬ ꓢꓶꓽ ꓠꓲ ꓟꓳꓻˍ ꓟ ꓠꓸ ꓑꓳ ꓐꓲ ꓑ ꓙꓽˍ ꓟ ꓮꓽ ꓙꓵ ꓡꓲ ꓢꓴ ꓪꓴ-ꓢ ꓠꓲ ꓚꓰꓼ ꓦ ꓟ ꓑꓶꓸ ꓓꓴ ꓠꓬꓲ ꓬꓲ ꓕꓱ ꓕꓱ ꓛꓱꓼ ꓡꓳ ꓫꓬꓼ ꓟꓽ ꓥ ꓟ ꓟꓲ ꓠꓯ ꓘꓪ ꓙꓳ ꓓꓳ ꓡꓳ ꓫꓵꓽ ꓖꓶ ꓟꓽ ꓥ꓿ ꓠꓬ ꓪꓽ ꓢꓲ ꓜꓲ ꓓꓽ ꓢ ꓙꓳ ꓞꓰꓻ ꓡꓳ ꓫꓵꓽ ꓖꓶ ꓟꓽ ꓥ꓿ ꓪꓴ-ꓢ ꓠꓲ ꓚꓰꓼ ꓦꓴ ꓫꓬꓼ ꓕꓱ ꓟ ꓔꓯ ꓣꓳ ꓙꓲ ꓦ ꓠ ꓔ ꓦ ꓡꓱ ꓠ ꓠ ꓔ ꓘꓳ ꓣꓴ ꓦ ꓠ ꓔ ꓓꓴ ꓙ ꓟꓬ ꓓꓴ ꓕꓽ ꓙꓳ ꓝꓲ ꓑꓶꓸ ꓑꓶꓸ ꓕꓱ ꓟ ꓔꓯ ꓣꓳ ꓠꓲꓹ ꓒꓴ ꓢ ꓗꓹ ꓛꓲ ꓠ ꓔ ꓣꓳ ꓠꓽ ꓡꓲ ꓢꓴ ꓐꓯ ꓢꓲ ꓪꓴ-ꓢ ꓠꓲ ꓚꓰꓼ ꓦꓴ ꓫꓬꓼ꓿ ꓮꓳ ꓘꓰ ꓕꓱ ꓟ ꓔꓯ ꓝꓸ ꓜꓲ ꓐꓯ ꓠꓲꓹ ꓫꓵˍ ꓟ ꓙꓳ ꓮꓸ ꓫꓵ ꓑꓶꓸ ꓓꓴ ꓕꓲ ꓐꓯ ꓥ ꓐꓯ ꓔ ꓠꓴ ꓢꓲ ꓪꓴ-ꓢ ꓜꓲꓻ ꓧꓳ ꓣꓳ ꓐꓯ ꓥ ꓢꓲ ꓪꓴ-ꓢ ꓜꓲꓻ ꓧꓳ ꓣꓳ ꓐꓯ ꓟ ꓒꓬꓱ ꓔꓳꓹ ꓟꓯꓼ ꓔꓳ ꓫꓸ ꓕꓱ ꓧꓳ ꓠ ꓗꓷ ꓕꓽ ꓪꓴ-ꓢ ꓠꓲ ꓠꓴ ꓔꓯ ꓮꓸ ꓫꓵ ꓥꓪ ꓙꓳ ꓫꓸ ꓕꓱ ꓡ ꓓꓴ ꓙꓽ ꓕꓯ ꓥꓪ ꓙꓳ ꓫꓸ ꓕꓱ ꓡ ꓓꓴ ꓙꓽ ꓟ ꓥ ꓡꓳ ꓟ ꓬꓲ ꓡꓳ ꓫꓬ ꓡꓳ ꓟꓲ ꓥꓪ ꓬꓲ ꓕꓱ ꓡ ꓙꓽ ꓟ ꓟ ꓥ ꓧꓪ ꓒꓴ ꓥꓳ ꓟ ꓙꓲ ꓔꓲ ꓓꓳ ꓫꓬ ꓠꓲ ꓪꓴ-ꓢ ꓠꓲ ꓥ ꓔꓯ ꓜꓲ ꓓ ꓧꓪ ꓒꓴ ꓥꓳ ꓟ ꓗꓪ ꓚꓬꓴ ꓔꓲ ꓕꓱ ꓡ ꓡꓰ ꓟ ꓢꓷ ꓣꓳ ꓔꓯ ꓠꓲꓹ ꓐꓯ ꓥꓪ ꓙꓳ ꓟ ꓕꓱ ꓡ ꓟ ꓪꓴ-ꓢ ꓠꓬ ꓡꓲ ꓢꓴ ꓥꓪ ꓠꓬꓲ ꓡꓰ ꓕꓲ ꓕꓱ ꓡ ꓠꓯ ꓮꓸ ꓫꓵ ꓑꓶꓸ ꓓꓴ ꓥ ꓡꓲ ꓢꓴ ꓐꓯ ꓢꓲ ꓚꓰꓼ ꓦ ꓟ ꓑꓶꓸ ꓓꓴ ꓠꓬꓲ ꓡꓲ ꓢꓴ ꓥꓪ ꓙꓳ ꓠꓲ ꓔꓲ ꓣꓳ ꓔꓯ ꓫꓸ ꓕꓱ ꓡ ꓠꓯ ꓣꓳ ꓔꓯ ꓪꓴ-ꓢ ꓠꓲ ꓡꓲ ꓢꓴ ꓥꓪ ꓙꓳ ꓫꓸ ꓕꓱ ꓡ ꓕꓽ ꓣꓳ ꓙꓽ ꓙ ꓠꓽ ꓡꓳ ꓗꓴ ꓔ ꓠꓲꓹ ꓐꓯ ꓕꓲ ꓥꓳꓽ ꓚꓳ ꓕꓱ ꓡ ꓕꓽ ꓠꓽ ꓣꓳ ꓮꓽ ꓘꓶꓸ ꓟꓽ ꓙꓽ ꓜꓲꓼ ꓣꓳ꓿ ꓖꓳ ꓟ ꓡꓰ ꓐꓰ ꓣꓳ ꓠꓲꓹ ꓪꓴ-ꓢ ꓔꓯ ꓕꓱ ꓡ ꓕꓽ ꓖꓶ ꓮꓸ ꓫꓵ ꓥꓪ ꓣꓳ ꓕꓱ ꓡ ꓓꓴ ꓥ ꓣꓳ ꓠꓽ ꓡꓲ-ꓢꓴ ꓥꓳꓽ ꓚꓳ ꓠꓲꓹ ꓔꓯ ꓕꓱ ꓡ ꓠꓹ ꓔ ꓠꓯ ꓥꓳ ꓡꓰ ꓡꓲ-ꓢꓴ ꓥꓳꓽ ꓗꓪ ꓚꓳ ꓕꓱ ꓡ ꓡ ꓠꓹ ꓟ ꓐꓱ ꓶ ꓪꓴ-ꓢ ꓠꓽ ꓣꓳ ꓔꓯ ꓡꓲ-ꓢꓴ ꓐꓯ ꓢꓲ ꓚꓰꓼ ꓦꓴ ꓫꓬꓼ꓿ ꓢ ꓘꓪ ꓣꓳ ꓠꓬ ꓘꓪ ꓔ ꓮꓸ ꓫꓵ ꓙꓳ ꓘꓪ ꓙ ꓟꓶ ꓮꓸ ꓫꓵ ꓥꓪ ꓙꓳ ꓘꓪ ꓠꓴ ꓪꓽ ꓜꓳꓽ ꓥ ꓪꓽ ꓠꓬꓲ ꓘꓪ ꓔ ꓦ ꓣꓳ ꓠꓬꓲ ꓘꓪ ꓗꓷ ꓡꓲ-ꓢꓴ ꓥꓪ ꓙꓳ ꓔꓲ ꓘꓳ ꓠꓬ ꓠꓯ ꓪꓴꓸ ꓟ ꓔꓯ ꓟꓽ ꓙꓲ ꓥ ꓪꓴꓸ ꓡꓯ ꓔꓲ ꓙꓲ ꓪꓴꓸ ꓟ ꓓꓵꓽ ꓢ ꓙꓲ ꓟꓽ ꓗꓴꓸ ꓔ ꓦ ꓐꓱ ꓟꓴ ꓔ ꓖꓶ ꓣꓳ ꓠꓽ ꓡꓲ-ꓢꓴ ꓥꓪ ꓙꓳ ꓔꓲ ꓦ ꓐꓱ ꓟꓴ ꓥꓳ꓿ ꓳ ꓠꓬꓲ ꓘꓪ ꓔ ꓖꓶ ꓣꓳ ꓠꓽ ꓡꓲ-ꓢꓴ ꓥꓪ ꓙꓳ ꓔꓲ ꓳ ꓠꓬꓲ ꓘꓪ ꓥꓳ꓿ ꓪꓴꓸ ꓕꓽ ꓢꓲ ꓠꓲ ꓣꓳ ꓠꓽ ꓠꓬ ꓠꓬꓲ ꓙꓽ ꓜꓲꓼ ꓡ ꓥꓳ ꓐꓯ ꓠꓲꓹ ꓫꓵ ꓟ ꓮꓸ ꓫꓵ ꓥ꓿ ꓢꓲꓽ ꓫꓬ ꓕꓳ ꓗꓪ ꓐꓳ ꓦ ꓤ ꓟꓸ ꓒ ꓥ ꓖꓼ ꓘꓶ ꓛꓬ ꓟ ꓪ ꓣꓳ ꓣꓳ ꓢꓯꓼ ꓟꓬ ꓕꓳ ꓶ ꓗꓪ ꓣꓳ ꓟꓲ ꓟ ꓐꓳ ꓦ ꓐꓯ ꓠꓲ ꓢꓲꓽ ꓫꓬ ꓕꓳ ꓡꓰ ꓙꓳ ꓡꓰ ꓙꓳ ꓒ꓿ ꓮꓸ ꓫꓵ ꓕꓳ ꓙꓳ ꓐꓳ ꓦ ꓙ ꓟꓶ ꓣꓳ ꓕꓲ ꓜꓴ ꓟ ꓐꓯ ꓠꓬ ꓦ ꓣꓳ ꓟꓲ ꓟ ꓮꓸ ꓫꓵ ꓕꓳ ꓶ ꓙꓳ ꓧꓪ ꓒꓴ ꓥꓪ ꓙꓳ ꓐꓳ ꓦ ꓙ ꓟꓶ꓾ ꓖ ꓡ ꓕꓳ ꓙꓳ ꓐꓳ ꓦ ꓙ ꓟꓶ꓾ ꓧꓶꓽ ꓕꓳ ꓙꓳ ꓐꓳ ꓦ ꓙ ꓟꓶ꓿ ꓪꓴꓸ ꓡꓰ ꓔꓬ ꓟ ꓥ ꓓꓳ ꓐꓯ ꓠꓲꓹ ꓫꓵ ꓫꓬ ꓟ ꓥ ꓥ ꓣꓳ ꓣꓳ ꓡꓰ ꓟ ꓥ ꓙ ꓜꓲ ꓝꓲ ꓠꓲꓹ ꓫꓵ ꓟ ꓠꓯ ꓥ ꓟꓲ ꓟ ꓗꓷ ꓡꓲ-ꓢꓴ ꓕꓳ ꓙꓳ ꓔꓲ ꓐꓳ ꓦ ꓔꓯ ꓗꓷ ꓥ ꓪꓴꓸ ꓡꓯꓼ ꓔꓲ ꓙꓵꓻ ꓫꓬ ꓪꓴꓸ ꓟ ꓓꓵꓽ ꓢ ꓥ ꓙꓵꓻ ꓟꓽ ꓑꓶꓸ꓿ ꓮ ꓢꓯꓼ ꓟꓬ ꓕꓳ ꓒꓳꓹ ꓟ ꓗꓪ ꓮꓸ ꓞꓲ ꓐꓯ ꓕꓽ ꓡꓲ-ꓢꓴ ꓥꓪ ꓙꓳ ꓠꓲ ꓔꓲ ꓡꓲ-ꓢꓴ ꓕꓳ ꓙꓳ ꓠꓲ ꓔꓲ ꓐꓳ ꓦ ꓐꓷˍ ꓥꓳ꓿ ꓥ ꓟꓲ ꓟ ꓔꓯ ꓘꓴ ꓡ ꓕꓽ ꓖꓶ ꓡꓲ-ꓢꓴ ꓥꓪ ꓙꓳ ꓠꓲ ꓮꓸ ꓞꓲ ꓘꓴ ꓡ ꓕꓽ ꓢꓲ ꓠꓲ ꓥ ꓖꓶ ꓦꓮꓲ ꓧꓪ ꓒꓴ ꓥꓪ ꓙꓳ ꓖ ꓡ ꓥꓪ ꓙꓳ ꓥ ꓟꓲ ꓟ ꓔꓯ ꓘꓴ ꓡ ꓕꓽ ꓥ ꓡꓰ ꓐꓯ ꓡ ꓐꓯ ꓥ ꓟꓽ ꓢꓷ ꓥꓪ ꓥꓳ ꓡꓰ꓿ ꓪꓴ-ꓢ ꓠꓲ ꓣꓳ ꓔꓯ ꓙꓻ ꓡꓯꓽ ꓘꓳ ꓡ ꓕꓽ ꓖꓶ ꓣꓳ ꓥꓳ ꓥꓪ ꓔꓯ ꓙꓻ ꓡ ꓥꓳ꓿ ꓣꓳ ꓔꓯ ꓫꓸ ꓕꓱ ꓡ ꓕꓽ ꓣꓳ ꓐꓰ ꓙꓻ ꓡꓯꓽ ꓘꓳ ꓡ ꓕꓽ ꓔꓯ ꓥꓳ ꓕꓲ ꓟ ꓐꓯ ꓠꓲ ꓣꓳ ꓦꓬꓼ ꓮꓽ ꓠꓬꓹ ꓮꓽ ꓠꓬꓹ ꓕꓲ ꓟ ꓫꓴ ꓦ ꓐꓯ ꓦꓯꓸ ꓖꓳ ꓟ ꓥ꓿ ꓮꓽ ꓠꓬꓹ ꓟ ꓬꓲ ꓢꓯꓼ ꓟ ꓮꓽ ꓠꓬꓹ ꓢꓯꓼ ꓟ ꓓꓳꓻ ꓕꓽ ꓡꓰ ꓔ ꓗꓹ ꓛꓲ ꓡꓰ ꓮꓽ ꓠꓬꓹ ꓢꓯꓼ ꓟ ꓢꓯꓼ ꓟ ꓗꓹ ꓐꓯ ꓮꓽ ꓠꓬꓹ ꓢꓯꓼ ꓟ ꓟꓽ ꓓꓳ ꓢꓲ ꓠꓲꓸ ꓐꓯ ꓕꓲ ꓢꓯꓼ ꓟ ꓓꓳ ꓡ ꓕꓽ ꓬꓲ ꓗꓷ ꓡ ꓓꓳꓽ ꓙꓽ ꓫꓸ ꓓꓴ ꓔꓯ ꓙꓳ ꓡꓳ ꓟ ꓮ ꓠꓯ ꓥ ꓠꓴ ꓠꓬ ꓮꓽ ꓠꓬꓹ ꓟ ꓮꓽ ꓠꓬꓹ ꓢꓯꓼ ꓗꓷ ꓟꓽ ꓓꓳ ꓡꓳ꓿ ꓮ ꓟꓽ ꓥꓳ ꓫꓵꓽ ꓢꓯꓼ ꓙꓳ ꓙꓳ ꓓꓳ꓿ ꓪꓴ-ꓢ ꓕꓲ ꓒꓳꓹ ꓗꓪ ꓖꓶ ꓣꓳ ꓡꓰ ꓗꓷ ꓡ ꓗꓴ ꓥ ꓐꓯ ꓠꓲꓹ ꓫꓵ ꓟ ꓡꓲ-ꓢꓴ ꓐꓯ ꓢꓲ ꓚꓰꓼ ꓦ ꓜꓲ ꓢꓲ ꓜꓲ ꓟ ꓡꓲ-ꓢꓴ ꓢꓯꓼ ꓟ ꓟꓽ ꓓꓳ ꓡ ꓕꓽ ꓡꓰ ꓗꓷ ꓡ꓿ ꓪꓴ-ꓢ ꓠꓬ ꓡꓰ ꓓꓳꓽ ꓙꓽ ꓠꓬ ꓮ ꓠ ꓡꓲ-ꓢꓴ ꓢꓯꓼ ꓓꓳ ꓡ ꓥ ꓢꓲ ꓙꓽ ꓟꓳ ꓢꓲ ꓥ ꓚꓰꓼ ꓦ ꓠꓴ ꓟ ꓠꓽ ꓕꓲ ꓜꓲ ꓟ ꓡꓲ-ꓢꓴ ꓥꓳꓽ ꓖꓶ ꓟꓽ ꓓꓳ ꓡꓳ ꓟ ꓡꓲ-ꓢꓴ ꓢꓯꓼ ꓖꓶ ꓟꓽ ꓓꓳ ꓡꓳ꓿ ꓪꓴ-ꓢ ꓡꓰ ꓙꓲ ꓙꓲ ꓦꓲ ꓡꓰ ꓟꓽ ꓢꓲ ꓣꓳ ꓑꓶꓸ ꓓꓴ ꓠꓬꓲ ꓡꓲ-ꓢꓴ ꓐꓰ ꓚꓰꓼ ꓦ ꓕꓽ ꓠꓬ ꓡꓲ-ꓢꓴ ꓥꓳꓽ ꓟ ꓔꓲ ꓓꓳ ꓝꓲ꓾ ꓡꓲ-ꓢꓴ ꓘꓶꓽ ꓟ ꓔꓲ ꓓꓳ ꓡ ꓝꓲ꓾ ꓡꓲ-ꓢꓴ ꓫꓸ ꓕꓱ ꓘꓶꓽ ꓟ ꓔꓲ꓾ ꓡꓲ-ꓢꓴ ꓓꓴꓽ ꓙꓽ ꓚꓱꓹ ꓟ ꓔꓲ ꓓꓴꓽ ꓙꓽ꓾ ꓡꓲ-ꓢꓴ ꓘꓳ ꓣꓴ ꓚꓱꓹ ꓟ ꓔꓲ ꓘꓳ ꓣꓴ꓾ ꓡꓲ-ꓢꓴ ꓠꓲꓹ ꓟ ꓟ ꓠꓲ ꓔꓲ ꓣꓳ ꓠꓽ ꓢꓯꓸ ꓔꓬ ꓠꓹ ꓟ ꓓꓰꓽ ꓥꓳ꓿ ꓮꓸ ꓓꓯꓼ ꓐꓰ ꓬꓲ ꓪꓽ ꓐꓰ ꓪꓴ-ꓢ ꓜꓲꓻ ꓡꓯꓽ ꓘꓳ ꓕꓽ ꓖꓶ ꓮꓸ ꓓꓯꓼ ꓐꓴ ꓙꓽ ꓜꓲꓻ ꓟ ꓥꓳꓽ ꓗꓪ ꓠꓬꓲ ꓔꓲ ꓪꓴ-ꓢ ꓠꓲ ꓠꓽ ꓬꓲ ꓠꓬꓲꓽ ꓫꓵꓸ ꓔꓯ ꓕꓱ ꓐꓷˍ ꓥ꓿ ꓮ ꓡ ꓬꓲ ꓠꓬꓲꓽ ꓫꓵꓸ ꓔꓯ ꓬꓲ ꓪꓽ ꓟꓽ ꓢꓷꓸ ꓓꓳ ꓫꓵꓽ ꓥꓳꓽ ꓗꓪ ꓚꓬꓴ ꓟꓽ ꓕꓱ ꓡꓰ ꓟꓽ ꓢꓷ꓿ ꓣꓳ ꓔꓯ ꓥ ꓟꓲ ꓪꓴ-ꓢ ꓠꓬ ꓣꓳ ꓗꓳ ꓡꓳ ꓗꓪ ꓡꓻ ꓔ ꓣꓳ ꓥꓳꓽ ꓟ ꓠꓲ ꓔꓲ ꓙꓻ ꓡꓯꓽ ꓘꓳ ꓡ ꓥꓳ꓿ ꓣꓳ ꓡꓲꓽ ꓟ ꓠꓲ ꓔꓲ ꓙꓻ ꓡꓯꓽ ꓘꓳ ꓡ ꓥꓳ꓿ ꓣꓳ ꓫꓵꓻ ꓟ ꓠꓲ ꓔꓲ ꓙꓻ ꓡꓯꓽ꓿ ꓕꓲ ꓟ ꓮꓸ ꓫꓵ ꓐꓴ ꓓꓴ ꓥ ꓕꓱ ꓡꓱ ꓐꓯ ꓥ ꓐꓯ ꓕꓽ ꓮ ꓟꓶ ꓣꓳ ꓡꓲ ꓢꓴ ꓓꓴ ꓠꓽ ꓐꓯ ꓖꓴ ꓟꓽ ꓓ꓿ ꓮꓽ ꓟꓯꓹ ꓫꓵꓽ ꓙꓳ ꓣꓳ ꓡꓲ ꓢꓴ ꓓꓴ ꓮ ꓟꓶ ꓕꓯ ꓡꓰ ꓮ ꓟꓯꓹ ꓮ ꓠꓬ ꓫꓵꓽ ꓙꓳ ꓡ ꓡꓰ ꓚꓬꓹ ꓟ ꓠꓯ ꓮ ꓟꓶ ꓔꓴ ꓗꓪ ꓐꓯ ꓠꓬꓲ ꓕꓯ ꓡꓲ ꓢꓴ ꓙꓳ꓾ ꓡꓳ ꓟꓲꓽ ꓡꓲ ꓢꓴ ꓙꓳ꓾ ꓧꓶꓽ ꓡꓲ ꓢꓴ ꓙꓳ꓾ ꓮꓴ-ꓢꓲ-ꓔꓷ-ꓡꓲ-ꓬ ꓡꓲ ꓢꓴ ꓙꓳ꓾ ꓟ-ꓡꓯ-ꓫꓬ ꓡꓲ ꓢꓴ ꓙꓳ꓾ ꓢꓲ-ꓖ-ꓑꓴ ꓡꓲ ꓢꓴ꓾ ꓮ-ꓟꓯ-ꓣꓲ-ꓗ꓾ ꓙꓽ-ꓟ-ꓠꓲ ꓮ ꓕꓯ ꓡꓲ ꓢꓴ ꓠꓽ ꓬꓲ ꓫꓵꓽ ꓐꓯ ꓖꓴ ꓟꓽ ꓓ꓿ ꓮꓽ ꓟꓬꓹ ꓫꓵꓽ ꓗꓷ ꓡ ꓠꓬꓲ ꓪꓴꓸ ꓡꓰ ꓗꓷ ꓣꓳ ꓔꓯ ꓠꓽ ꓪꓴ-ꓢ ꓠꓲ ꓠꓽ ꓕꓲ ꓫꓵꓽ ꓓꓰꓽ ꓟꓳꓻ ꓫꓵꓽ ꓠꓴ ꓗꓪ ꓠꓬꓲ ꓡꓰ ꓠꓬꓲ꓾ ꓮ ꓡꓲ ꓗꓪ ꓠꓬꓲ ꓡꓰ ꓠꓬꓲ꓾ ꓮ ꓡꓲ ꓖꓪꓽ ꓫꓵꓽ ꓟ ꓖꓪꓽ ꓠꓬꓲ ꓡꓰ ꓖꓪꓽ ꓠꓬꓲ꓾ ꓮ ꓡꓲ ꓜꓽ ꓫꓵꓽ ꓟ ꓜꓽ ꓠꓬꓲ ꓡꓰ ꓜꓽ ꓠꓬꓲ꓾ ꓣꓳ ꓔꓯ ꓠꓽ ꓪꓴ-ꓢ ꓠꓲ ꓠꓽ ꓡꓲ ꓢꓴ ꓪꓴꓸ ꓡꓯꓼ ꓔꓯ ꓟꓳꓻ ꓫꓵꓽ ꓪꓴꓸ ꓟ ꓓꓯꓽ ꓢ ꓡꓳꓹ ꓢ ꓟꓽ ꓟꓳꓻ꓿ ꓟꓽ ꓑꓶꓸ ꓓꓴ ꓠꓬꓲ ꓪꓴ-ꓢ ꓕꓲ ꓒꓳꓹ ꓗꓪ ꓐꓱ ꓫꓬ ꓥ ꓟꓲ ꓠꓯ ꓢꓲ ꓠꓲꓹ ꓕꓲ ꓒꓳꓹ ꓗꓪ ꓟꓽ ꓐꓯˍ ꓟ ꓥ꓿ ꓝꓮꓲ ꓕꓲ ꓟ ꓐꓯ ꓢ ꓠꓲ ꓔꓯ ꓥꓳ꓿ ꓡꓲ ꓢꓴ ꓒꓽ ꓠꓬꓲ ꓣꓳ ꓜꓲꓼ ꓦꓳ ꓟꓽ ꓥ꓿ ꓡꓲ ꓢꓴ ꓒꓽ ꓠꓬꓲ ꓣꓳ ꓜꓲꓼ ꓦꓳ ꓓꓽ ꓫꓸ ꓪ ꓕꓱ ꓠꓽ ꓔ ꓥꓳ ꓓꓯ꓿ ꓮꓸ ꓫꓵ ꓥꓪ ꓣꓳ ꓕꓱ ꓧꓪ ꓐꓯ꓿ ꓡꓲ ꓢꓴ ꓒꓽ ꓢꓴ ꓡꓲ ꓢꓴ ꓒꓽ ꓜꓲꓼ ꓦꓳ ꓔ ꓡꓲ ꓢꓴ ꓥꓪ ꓚꓳ ꓠꓲ ꓕꓲ ꓕꓱ ꓠꓽ ꓔ ꓥꓳ ꓓꓯ ꓥ꓿ ꓕꓲ ꓣꓳ ꓟ ꓡꓲ ꓢꓴ ꓥꓳ ꓟ ꓚꓲ ꓕꓱ ꓠꓬꓲ ꓓ꓿ ꓠꓲꓹ ꓐꓯ ꓕꓲ ꓣꓳ ꓟ ꓠꓲꓹ ꓐꓯ ꓕꓲ ꓥꓪ ꓗꓪ ꓕꓱ ꓠꓬꓲ ꓡ ꓗꓹ ꓟ ꓗꓳ꓿ ꓢꓲ ꓘꓪ ꓟ ꓓꓰ ꓠꓲꓹ ꓗꓪ ꓟ ꓫꓵ ꓖꓳ ꓢ ꓕꓲ ꓣꓳ ꓟ ꓗꓷ ꓟꓽ ꓗꓹ ꓛꓲ ꓥ ꓣꓳ ꓠꓽ ꓡꓲ ꓢꓴ ꓥꓪ ꓬꓲ ꓙꓲ ꓕꓱ ꓙꓰ ꓠꓴ ꓠꓽ ꓬꓲ ꓠꓽ ꓟꓽ ꓥ ꓫꓵ ꓕꓲ ꓥꓪ ꓫꓵ ꓥ ꓕꓲ ꓙꓲ ꓕꓱ ꓡꓳ꓿ ꓮ ꓠꓬꓲ ꓔꓲ ꓢꓰꓹ ꓫꓵ ꓕꓲ ꓣꓳ ꓢꓯ꓾ ꓮ ꓠꓬꓲ ꓔꓲ ꓟꓲ ꓓꓳꓽ ꓧꓳ ꓫꓵ ꓕꓲ ꓣꓳ ꓢꓯ꓿ ꓪꓴ-ꓢ ꓕꓲ ꓒꓳꓹ ꓗꓪ ꓐꓯ ꓠꓬꓲ ꓫꓬ꓾ ꓪꓴ-ꓢ ꓕꓲ ꓒꓳꓹ ꓗꓪ ꓠꓲꓹ ꓐꓯ ꓢꓷꓸ ꓠꓲꓹ ꓚꓱꓹ ꓗꓪ ꓥ ꓐꓯ ꓟꓽ ꓗꓴꓸ ꓥ꓾ ꓶꓻ ꓡꓯꓽ ꓧꓪ ꓚꓱꓹ ꓗꓪ ꓠꓬ ꓐꓯ ꓟꓽ ꓗꓴꓸ꓿ ꓖꓳ ꓡꓱ ꓥ ꓟꓲ ꓪꓴ-ꓢ ꓐꓰ ꓙꓻ ꓡꓯꓽ ꓧꓪ ꓔ ꓠꓽ ꓡꓲ ꓢꓴ ꓥꓳꓽ ꓗꓪ ꓚꓬꓴ ꓪꓴ-ꓢ ꓔꓯ ꓙꓻ ꓡꓯꓽ ꓧꓳ ꓠꓹ ꓟ꓾ ꓡꓲ ꓢꓴ ꓥꓳꓽ ꓗꓪ ꓚꓬꓴ ꓪꓽ ꓘꓴ ꓠꓹ ꓟ꓾ ꓡꓲ ꓢꓴ ꓒꓽ ꓕꓲ ꓣꓳ ꓟ ꓧꓪꓽ ꓒꓴ ꓥꓪ ꓚꓬꓴ ꓚꓲ ꓪꓽ ꓘꓴ ꓠꓬ ꓖꓶ ꓪꓴ-ꓢ ꓮꓽ ꓘꓶꓸ ꓟꓽ ꓠ ꓠꓹ ꓡ ꓡꓰ ꓟꓽ ꓢꓷ ꓥ ꓕꓲ ꓧꓪꓹ ꓧꓪ ꓡꓰ ꓓꓴꓽ ꓙꓽ꓿ ꓮꓸ ꓫꓵ ꓐꓶ ꓓꓴ ꓥ ꓮꓽ ꓢꓳ ꓐꓹ ꓣꓳ ꓮꓽ ꓠꓬꓲ ꓟ ꓟꓽ ꓥ ꓪ ꓕꓲ ꓢꓯꓼ ꓓꓳ ꓡ ꓪ ꓡꓰ ꓗꓷ ꓬꓰ ꓥꓪ꓿ ꓡꓲ ꓢꓴ ꓢꓯꓼ ꓚꓳ ꓠꓲ ꓔꓲ ꓪꓽ ꓘꓴ ꓡ ꓥ ꓢꓲ ꓙꓽ ꓟꓶ ꓢꓲ ꓪꓴ-ꓢ ꓠꓽ ꓚꓲ ꓠꓹ ꓠꓹ ꓠꓬꓲ ꓠꓴ ꓪ ꓗꓪ ꓮꓸ ꓫꓵ ꓢꓯꓼ ꓢꓲ ꓓꓳ ꓡ ꓟ ꓢꓲ ꓕꓲ ꓐꓯ ꓠꓲꓹ ꓫꓵˍ ꓟ ꓠꓽ ꓪꓴ-ꓢ ꓟꓲꓽ ꓙꓬ ꓛꓲ ꓕꓽ ꓠꓽ ꓣꓳ ꓡꓲ ꓢꓴ ꓥꓳꓽ ꓗꓪ ꓠꓬꓲ ꓔꓲ ꓕꓲ ꓘꓶꓽ ꓢꓲ ꓔ ꓡꓰ ꓕꓲ ꓘꓶꓽ ꓪꓽ ꓘꓴ꓾ ꓠꓬꓲꓽ ꓘꓶꓽ ꓢꓲ ꓔ ꓡꓰ ꓠꓬꓲꓽ ꓘꓶꓽ ꓪꓽ ꓘꓴ꓿ ꓳꓸ ꓟ ꓔꓯ ꓪꓴ-ꓢ ꓗꓹ ꓛꓲ ꓫꓬꓼ꓾ ꓳꓸ ꓟ ꓔꓯ ꓪꓴ-ꓢ ꓠꓲꓹ ꓒꓴ ꓫꓬꓼ꓿ ꓟꓽ ꓠꓲꓹ ꓒꓴ ꓕꓽ ꓣꓳ ꓔꓯ ꓕꓱ ꓡꓱ ꓞꓳ ꓫꓵꓽ ꓟꓽ ꓛꓵꓽ ꓝꓲ ꓠꓬꓲ ꓡꓰ ꓥ꓿ ꓳꓸ ꓟ ꓑꓶꓸ ꓓꓴ ꓠꓬꓲ ꓣꓳ ꓞꓳ ꓟꓳꓽ ꓐꓴ ꓠꓽ ꓕꓱ ꓟ ꓮꓽ ꓘꓶꓸ ꓙꓽ ꓜꓲꓼ ꓟꓽ ꓓ ꓪ ꓥ ꓢꓯꓼ ꓖꓶ ꓠꓲꓹ ꓫꓵˍ ꓟ ꓣꓳ ꓞꓳ ꓡꓱꓸꓼ ꓔꓶ ꓜꓶꓻ ꓫꓵꓽ ꓕꓲ ꓜꓴꓻ ꓟ ꓔꓯ ꓟꓽ ꓥ꓿ ꓣꓳ ꓡꓲ ꓢꓴ ꓥꓳꓽ ꓠꓽ ꓗꓪ ꓡꓰ ꓜꓲꓽ ꓟꓽ ꓙꓲˍ ꓖꓪ ꓕꓲ ꓫꓵꓽ ꓤ ꓪꓴꓻ ꓤ ꓟꓽ ꓙꓲˍ꓿ ꓡꓲ ꓢꓴ ꓥꓳꓽ ꓗꓪ ꓙꓳ ꓢꓯꓼ ꓖ ꓡꓰ ꓜꓶꓽ ꓪ ꓟꓽ ꓓ꓿ ꓪꓴꓸ ꓡꓰ ꓢꓯꓼ ꓢꓴ ꓠꓬꓲˍ ꓟ ꓢꓯꓼ ꓖ ꓜꓶꓽ ꓚꓱꓹ ꓗꓪ ꓢꓲ ꓠꓯ ꓥ ꓟꓽ ꓢꓷ꓿ ꓪꓴꓸ ꓡꓰ ꓖꓶ ꓪꓴ-ꓢ ꓟꓲꓽ ꓙꓬ ꓗꓪ ꓛꓲ ꓕꓽ ꓠꓽ ꓣꓳ ꓠꓽ ꓣꓳ ꓥꓳꓽ ꓟ ꓔꓯ ꓜꓱꓽ ꓠꓽ ꓔ꓿ ꓣꓳ ꓠꓲꓹ ꓟ ꓟ ꓗꓪ ꓚꓳ ꓔꓲ ꓣꓳ ꓢꓯꓼ ꓟ ꓓꓳ ꓢꓲ ꓠꓲ ꓔꓲ ꓪꓽ ꓘꓴ ꓠ ꓔ꓿ ꓣꓳ ꓢꓯꓼ ꓟ ꓗꓪ ꓠꓬꓲ ꓔꓲ ꓪꓴ-ꓢ ꓔꓯ ꓫꓱꓸ ꓖꓶ ꓓꓳꓹ ꓟꓴ ꓠ ꓔ꓿ ꓪꓴ-ꓢ ꓮꓽ ꓘꓶꓸ ꓠꓲꓹ ꓒꓴˍ ꓥ꓾ ꓪꓴ-ꓢ ꓮꓽ ꓘꓶꓸ ꓗꓹ ꓛꓲˍ ꓥ꓿ ꓪꓴꓸ ꓟ ꓢꓯꓼ ꓖꓶ ꓠꓲꓹ ꓫꓵ ꓫꓬ꓿ ꓪꓴꓸ ꓟ ꓣꓳ ꓥ ꓢꓲꓽ ꓙꓳˍ ꓟ ꓮꓽ ꓙꓵ ꓥ ꓮ ꓡꓲ ꓣꓴ ꓓꓳ ꓩꓴ ꓢꓲ ꓠꓲ ꓟ ꓠꓲꓸ ꓐꓯ ꓞꓳ ꓫꓵꓽ ꓕꓲ ꓫꓵꓽ ꓢꓲꓽ ꓟ ꓠꓴ ꓗꓷ ꓗꓷ ꓩꓴ ꓐꓯ ꓦꓬꓼ ꓖꓶ ꓥꓳ꓿ ꓪꓴꓸ ꓡꓰ ꓖꓶ ꓠꓴ ꓠꓽ ꓠꓲꓸ ꓐꓯ ꓞꓳ ꓫꓵꓽ ꓕꓲ ꓫꓵꓽ ꓟꓽ ꓗꓷ ꓡ꓿ ꓠꓴ ꓔꓱꓹ ꓠꓴ ꓗꓷ ꓡꓳ ꓟꓸ ꓑꓳ ꓓꓰ ꓖꓶ ꓮꓽ ꓙꓵ ꓠꓲꓸ ꓐꓯ ꓞꓳ ꓫꓵꓽ ꓕꓲ ꓫꓵꓽ ꓗꓷ ꓣꓳ ꓐꓯ ꓖꓶ ꓠꓲ ꓪꓴ-ꓢ ꓠꓲ ꓠꓽ ꓠꓴ ꓔꓯ ꓠꓲꓸ ꓐꓯ ꓞꓳ ꓫꓵꓽ ꓕꓲ ꓫꓵꓽ ꓟꓽ ꓢꓳꓽ ꓦ꓿ ꓡꓲ ꓢꓴ ꓥꓳ꓿ ꓦꓵꓻ ꓡ ꓟ ꓕꓲ ꓠꓬꓲ ꓗꓪ ꓐꓰ ꓫꓵꓻ ꓟ ꓕꓲ ꓠꓬꓲ ꓔꓳ ꓗꓷ ꓡꓲ ꓢꓴ ꓥꓳ꓿ ꓕꓱ ꓟ ꓪꓴ-ꓢ ꓠꓴ ꓔꓯ ꓟꓽ ꓡꓶꓸ ꓩꓴ ꓡ ꓟ ꓪꓴꓸ ꓟ ꓑꓳꓸ ꓓꓴ ꓠꓬꓲ ꓣꓳ ꓠꓽ ꓡꓲ ꓢꓴ ꓥꓳ꓿ ꓪꓴ-ꓢ ꓟꓲꓸ ꓙꓬ ꓗꓪ ꓠꓲꓹ ꓒꓴ ꓢ ꓗꓹ ꓛꓲ ꓓꓴ ꓬꓰ ꓡꓯ꓿ ꓣꓳ ꓢꓴ ꓣꓳ ꓖꓶ ꓕꓱ ꓟ ꓔꓯ ꓠꓲꓹ ꓘꓪ ꓫꓵ ꓓꓴ ꓬꓰ ꓡꓯ꓿ ꓥ ꓣꓳ ꓢꓴ ꓣꓳ ꓠꓲꓹ ꓘꓪ ꓫꓵ ꓟꓲ ꓓꓳꓽ ꓖꓶ ꓠꓹ ꓟ ꓥꓳ꓿ ꓣꓳ ꓔꓯ ꓠꓽ ꓡꓲ ꓢꓴ ꓥ ꓐꓯ ꓢꓲ ꓠꓲ ꓪꓴ-ꓢ ꓠꓲ ꓚꓰꓼ ꓖꓶ ꓔ ꓟ ꓑꓳꓸ ꓓꓴ ꓠꓬꓲ ꓮꓽ ꓘꓶꓸ ꓫꓸ ꓟꓳ ꓐꓰ ꓐꓯ ꓓꓴ ꓬꓰ ꓡꓯ ꓐꓰ ꓢꓯꓼ ꓖꓶ ꓠꓲꓹ ꓫꓵˍ ꓟ ꓠꓬ ꓕꓱ ꓗꓪ ꓕꓱ ꓡꓰ ꓤ ꓓꓴ ꓓꓴ ꓤ ꓠꓽ ꓩ ꓥꓳ ꓥ꓿ ꓖꓳ ꓡꓱ ꓠꓬꓲ ꓠꓬꓲꓸ ꓟꓲ ꓟꓶ ꓘꓶꓽ ꓥ ꓠꓬ ꓠꓲꓹ ꓡꓱꓻ ꓠꓬꓲ ꓜꓲꓽ ꓟ ꓑꓳꓸ ꓓꓴ ꓠꓬꓲ ꓥ ꓫꓸ ꓕꓱ ꓘꓶꓽ ꓤ ꓕꓲ ꓘꓶꓽ ꓘꓶꓽ ꓤ ꓕꓲ ꓘꓶꓽ ꓡꓰ ꓟꓽ ꓞꓲ ꓡꓰ ꓟꓽ ꓢꓲ ꓥꓳꓽ ꓣꓳ ꓫꓵꓽ ꓕꓲ ꓐꓱ ꓢꓴ ꓠꓲꓹ ꓟ ꓗꓷ ꓠꓯꓸ ꓟꓽ ꓪꓽ ꓫꓵꓽ ꓪꓴꓸ ꓡꓰ ꓗꓷ ꓣꓳ ꓫꓵꓽ ꓙꓳˍ ꓥ ꓟꓲ ꓗ ꓖꓶ ꓖꓴ ꓡꓯ ꓕꓱ ꓟ ꓥ ꓕꓱ ꓥꓳꓽ ꓣꓳ ꓫꓵꓽ ꓢꓯꓼ ꓐꓷˍ ꓥꓳ꓿ ꓮ ꓡꓲ ꓖꓶ ꓠꓬꓲꓸ ꓟꓲ ꓟꓶ ꓘꓶꓽ ꓣꓳ ꓕꓱ ꓡꓱ ꓫꓸ ꓕꓱ ꓘꓶꓽ ꓟ ꓔꓯ ꓪꓴ-ꓢ ꓖꓶ ꓠ ꓠꓹ ꓠꓬꓲ ꓐꓷˍ ꓥꓳ꓿ ꓬꓲ ꓡꓲ ꓢꓴ ꓥꓳꓽ ꓟ ꓗꓸ ꓢꓲ ꓓꓳ ꓫꓬ ꓣꓳ ꓪꓴ-ꓢ ꓟ ꓢꓯꓼ ꓖꓶ ꓘꓶꓽ ꓔ ꓗꓪ ꓤ ꓠꓹ ꓢꓲ ꓥꓳ꓿ ꓮꓽ ꓙꓵ ꓢꓴ ꓠꓯꓸꓼ ꓗꓪ ꓪꓴ-ꓢ ꓣꓱꓽ ꓛꓰ ꓒ ꓐꓲ ꓘꓳ ꓣꓴ ꓟꓶ ꓡꓰ ꓝꓲ꓿ ꓮꓽ ꓙꓵ ꓢꓴ ꓔꓯ ꓘꓶꓻ ꓫꓸ ꓟꓳ ꓪ꓿